ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓐꓯ ꓩꓴ ꓡ ꓥꓳ꓿ ꓠꓬꓲꓸ ꓠꓬꓲ ꓠꓽ ꓕꓲ ꓠꓬꓲ ꓗꓪ ꓣꓳ ꓐꓳ ꓑꓹ ꓙꓽ ꓪ ꓟ ꓠꓬ ꓢꓲꓽ ꓫꓸ ꓕꓳ ꓶ ꓔꓱꓹ ꓕ ꓟ ꓘꓴ ꓜꓲ ꓞꓳ ꓚ ꓟꓲ ꓢꓲꓽ ꓫꓸ ꓕꓳ ꓶ ꓗꓪ ꓟ ꓟꓸ ꓟꓲ ꓚ ꓟꓲ ꓐꓴ ꓚꓴꓹ ꓐꓰ ꓟꓴꓽ ꓗꓪ ꓡꓯꓼ ꓫꓴ ꓐꓴ ꓥ ꓡꓳ꓿ ꓓ-ꓪꓴ ꓬꓲꓻ ꓪꓴꓸ ꓕꓲ ꓗꓪ ꓠꓬ ꓠꓬꓲꓸ ꓠꓬꓲ ꓟ ꓢꓲꓽ ꓫꓸ ꓕꓳ ꓶ ꓝꓲ ꓔꓯ ꓢꓲ-ꓢꓲ-ꓡꓲ-ꓮ ꓮ ꓕꓳ ꓡꓰ ꓔꓱꓹ ꓕ ꓟ ꓖꓴ ꓩꓴ ꓡ ꓥꓳ꓿ ꓣꓳ ꓜꓳꓽ ꓬꓲ ꓟꓶ ꓕꓲ ꓠꓬꓲ ꓗꓪ ꓠꓬ ꓣꓳ ꓮꓽ ꓚꓵ ꓔꓯ ꓠꓴ ꓠꓲꓹ ꓗꓪ ꓐꓰ ꓐꓰ ꓟꓴ ꓘꓶꓽ ꓪ ꓟꓶ ꓡ ꓥꓳ꓿ ꓪꓴ-ꓢ ꓔꓯ ꓮ ꓟꓬ ꓠꓲꓹ ꓠꓴ ꓢꓲ ꓮ ꓟꓬ ꓙꓽ ꓣꓳ ꓟ ꓗꓪ ꓐꓰ ꓐꓰ ꓟꓴ ꓘꓶꓽ ꓡ ꓥꓳ꓿ ꓣꓳ ꓔꓱꓹ ꓟ ꓠꓴ ꓠꓲꓹ ꓐꓰ ꓢꓰꓽ ꓔꓬ ꓡ꓿ ꓣꓳ ꓠꓴ ꓛꓳ ꓕꓲ ꓫꓴ ꓔꓯ ꓠꓴ ꓠꓲꓹ ꓗꓪ ꓐꓰ ꓬꓰ-ꓢꓴ ꓔꓯ ꓠꓲꓹ ꓠꓴ ꓟ ꓔꓯ ꓟꓸ ꓖꓶ ꓔꓬ ꓡ꓿ ꓠꓬꓲ ꓠꓬꓲ ꓟ ꓢꓲ ꓫꓬ ꓕꓳ ꓶ ꓝꓲ ꓟ-ꓕꓲ ꓕꓳ ꓶ 25 ꓕꓱ 34 ꓝꓲ ꓗꓪ ꓐꓰ 40 ꓝꓲ ꓗꓪ ꓣꓳ ꓡꓳ ꓠꓬꓲ ꓠꓬ ꓥꓪ ꓐꓹ ꓐ ꓡꓰ ꓖꓶ ꓡ ꓟ ꓶꓻ ꓤ ꓫꓱꓹ ꓤ ꓟꓶ ꓢꓴ ꓠꓴ ꓪꓽ ꓠꓬ ꓟꓴ ꓚꓰ ꓟꓲ ꓚꓰ ꓕꓯ ꓡꓰ ꓠꓴ ꓪꓽ ꓐꓱ ꓶ ꓙꓽ ꓖꓶ ꓔ ꓟ ꓡꓰ ꓪ ꓗꓴꓷꓼ ꓘꓳ ꓣꓴ ꓡꓰ ꓮ ꓡꓲꓳ ꓐꓰ ꓠꓬ ꓥꓪ ꓦꓰꓼ ꓟꓶ ꓕꓯ ꓠꓴ ꓪꓽ ꓥꓪ ꓔꓯ ꓖꓶ ꓤ ꓡꓳ꓿ ꓥꓪ ꓢꓲꓹ ꓕꓯ ꓠꓴ ꓪꓽ ꓥꓪ ꓔꓯ ꓖꓶ ꓓꓳ ꓡꓳ꓿ ꓥꓪ ꓞꓳ ꓬꓲꓼ ꓟꓴ ꓔꓬ ꓕꓯ ꓠꓴ ꓪꓽ ꓥꓪ ꓔꓯ ꓘꓳ ꓣꓴ ꓡꓳ꓿ ꓥꓪ ꓙꓰ ꓡꓰ ꓟ ꓗꓪ ꓠꓴ ꓪꓽ ꓥꓪ ꓔꓯ ꓖꓶ ꓖꓪ ꓡꓳ꓿ ꓥꓪ ꓠꓹ ꓕꓯ ꓠꓴ ꓪꓽ ꓥꓪ ꓔꓯ ꓠꓬꓲ ꓙ ꓡꓳ꓿ ꓐꓱ ꓓꓴꓽ ꓗꓪ ꓔꓬ ꓕꓯ ꓠꓴ ꓪꓽ ꓥꓪ ꓔꓯ ꓔꓱꓹ ꓠꓬꓲ ꓡꓳ ꓐꓯˍ ꓥꓳ꓿ ꓖꓳ ꓕꓯ ꓔꓱꓹ ꓜꓳꓽ ꓢꓴ ꓐꓴ ꓡꓰ ꓬꓲ ꓔꓯ ꓒꓳꓹ ꓶ ꓢꓲ ꓢꓲ ꓒꓽꓳ ꓥꓪ ꓠꓴ ꓠꓬ ꓮ ꓕꓯ ꓠꓴ ꓦꓰꓼ ꓟꓶˍ ꓟ ꓟꓳꓻ ꓢꓲ ꓠꓴ ꓔꓯ ꓖꓶ ꓤ ꓖꓶ ꓡ꓿ ꓠꓴ ꓢꓰꓼˍ ꓟ ꓟꓳꓻ ꓢꓲ ꓠꓴ ꓔꓯ ꓖꓶ ꓓꓳ ꓖꓶ ꓡ꓿ ꓮ ꓕꓯ ꓠꓴ ꓞꓳ ꓬꓲꓼ ꓟꓴ ꓔꓬ ꓟ ꓟꓳꓻ ꓢꓲ ꓠꓴ ꓔꓯ ꓘꓳ ꓣꓴ ꓖꓶ ꓡ꓿ ꓠꓴ ꓙꓰ ꓡꓰ ꓟ ꓗꓪ ꓠꓴ ꓔꓯ ꓮ ꓕꓯ ꓖꓶ ꓗꓪ ꓗꓷ ꓡ꓿ ꓮ ꓕꓯ ꓠꓴ ꓠꓻ ꓔꓬ ꓥ ꓠꓬ ꓒꓱ ꓓꓴꓽ ꓗꓪ ꓔꓬ ꓕꓯ ꓠꓴ ꓔꓯ ꓔꓱꓹ ꓠꓬꓲ ꓗꓷ ꓡ ꓐꓰ ꓒꓳꓹ ꓖꓶ ꓡ ꓥꓳ꓿ ꓖꓳ ꓕꓯ ꓪꓽ ꓔꓲ ꓡꓰ ꓬꓲ ꓪꓽ ꓔꓯ ꓠꓴ ꓪꓽ ꓔꓯ ꓥꓪ ꓔꓱꓹ ꓔꓱꓹ ꓐꓰ ꓖꓶˍ ꓠꓬ ꓥꓪ ꓬꓲꓼ ꓥꓪ ꓠꓬꓲ ꓐꓴ ꓗꓳꓹ ꓡꓳ ꓗꓪ ꓟꓸ ꓫꓵꓽ ꓙꓲˍ ꓟ ꓒꓴ ꓢꓴ ꓕꓲ ꓣꓳ ꓔꓯ ꓬꓰ ꓙˍ ꓟ ꓠꓬ ꓥꓪ ꓔꓯ ꓬꓰ ꓙ ꓬꓰˍ ꓟ ꓥꓳ ꓐꓰ ꓒꓳꓹ ꓖꓶˍ ꓟ ꓢꓲꓽ ꓫꓬ ꓕꓳ ꓶ ꓝꓲ ꓥ ꓡꓳ꓿ ꓕꓲ ꓟ ꓗꓪ ꓐꓰ ꓪꓴ-ꓢ ꓔꓯ ꓠꓲꓹ ꓠꓴˍ ꓟ ꓐꓰ ꓣꓳ ꓖꓳ ꓡꓳ ꓗꓪ ꓟ ꓠꓴ ꓛꓳ ꓓꓰ ꓛꓳ ꓔꓯ ꓠꓲꓹ ꓠꓴˍ ꓟ ꓠꓬ ꓝꓮꓲ ꓡꓲ ꓘꓪ ꓟ ꓥ ꓡꓳ꓿ ꓕꓲ ꓡꓲ ꓥ ꓡꓳ꓿ ꓖꓳ ꓟ ꓑꓶꓸ ꓓꓴ ꓕꓱ ꓤ ꓚꓲ ꓚ ꓟ ꓦꓬꓼ ꓠꓬꓲ ꓗꓪ ꓣꓳ ꓖꓳ ꓡꓳ ꓗꓪ ꓔꓬ ꓢꓴ ꓔꓯ ꓟꓽ ꓙꓲ ꓡꓲ ꓝꓲˍ ꓟ ꓐꓬ ꓡꓲ ꓝꓲˍ ꓟ ꓐꓰ ꓘꓶ ꓔꓯ ꓣꓳ ꓙ ꓟꓳ ꓢꓲ ꓠꓬꓲ ꓓꓵꓽˍ ꓟ ꓠꓴ ꓠꓲꓹ ꓟꓸ ꓖꓶ ꓢꓲ ꓙ ꓫꓱꓽ ꓓꓴ ꓬꓲꓼ ꓡꓯꓸ ꓐꓰ ꓢꓰꓼ ꓖꓶ ꓩꓴ ꓡ ꓥꓳ꓿ ꓝꓮꓲ ꓚ ꓢꓲ ꓠꓬꓲ ꓔꓲ ꓒ ꓙꓽ ꓬꓳ ꓒꓴ ꓡꓰ ꓐꓰ ꓟꓸ ꓖꓶ ꓩꓴ ꓡ ꓟ ꓘꓶ ꓜꓲ ꓞꓳ ꓚ ꓟꓲ ꓚꓴ ꓔꓯ ꓠ ꓠꓹ ꓓꓴ ꓬꓰ ꓡꓯ꓿ ꓮꓽ ꓙꓵ ꓢꓴ ꓧꓪ ꓧꓪ ꓘꓴ ꓞꓳ ꓚ ꓟꓲꓽ ꓔꓯ ꓢꓪꓸ ꓟ ꓙꓲꓽ ꓗꓪ ꓠꓬ AD 600 ꓘꓪꓽ ꓐꓰ 700 ꓘꓳꓼ ꓠꓬꓲ ꓘꓴ ꓚ ꓗꓪ ꓟ ꓘꓴ ꓞꓳ ꓚ ꓟꓲꓽ ꓔꓯ ꓣꓳ ꓛꓳꓽ ꓓꓴ ꓬꓰ ꓡꓯ꓿ AD 600 ꓘꓪꓽ ꓐꓰ 700 ꓘꓳꓼ ꓠꓬꓲ ꓘꓴ ꓚ ꓗꓪ ꓠꓬ ꓙꓲ-ꓢꓴ ꓢꓲ ꓤ ꓐꓴ ꓠꓬ ꓐꓶꓽ ꓓꓳ ꓕꓲ ꓛꓱꓽ ꓐꓰ ꓐꓶꓽ ꓓꓴꓽ ꓕꓲ ꓛꓱꓽ ꓔꓯ ꓢꓲ ꓕꓱ ꓡꓰ ꓠꓬꓲꓽ ꓐꓱ ꓒꓯꓽ ꓡꓰˍ ꓟ ꓙꓳ ꓐꓷ꓿ ꓐꓶꓽ ꓓꓳ ꓕꓲ ꓛꓱꓽ ꓔꓯ ꓢꓲ ꓠꓬ ꓖꓶ ꓐꓯˍ ꓟ ꓦꓲ-ꓡꓲ-ꓫꓬ ꓪꓴꓸ ꓥꓳꓽ ꓔꓯ ꓟꓽ ꓓ ꓜꓱꓽ ꓢꓲ ꓠꓲ ꓐꓶꓽ ꓓꓴꓽ ꓕꓲ ꓛꓱꓽ ꓔꓯ ꓢꓲ ꓗꓪ ꓠꓬ ꓡ-ꓔꓲ ꓥꓳꓽ ꓔꓯ ꓟꓽ ꓓ ꓜꓱꓽ ꓡꓰˍ ꓟ ꓡꓳꓸ ꓟꓳˍ ꓡꓳ꓿ ꓖꓳ ꓟ ꓪꓴꓸ ꓠꓬꓲ ꓠꓲ ꓡ-ꓔꓲ ꓥꓳꓽ ꓐꓰ ꓖꓶ ꓥꓳꓽ ꓠꓬꓲꓽ ꓘꓴ ꓚ ꓗꓪ ꓙꓲ-ꓢꓴ ꓢꓲ ꓤ ꓐꓴ ꓠꓬ ꓠꓬꓲꓽ ꓐꓱ ꓒꓯꓽ ꓡꓰˍ ꓟ ꓥ ꓐꓷ꓿ ꓖꓳ ꓡꓱ ꓢꓲ ꓠꓬꓲ ꓖꓶ ꓐꓯˍ ꓟ ꓦꓲ-ꓡꓲ ꓥꓳꓽ ꓜꓱꓽˍ ꓢꓴ ꓐꓶꓽ ꓓꓳ ꓕꓲ ꓛꓱꓽ ꓗꓪ ꓟ ꓙꓲ-ꓢꓴ ꓢꓲ ꓤ ꓐꓴ ꓠꓬ ꓪꓴꓽ ꓡ ꓟꓴ ꓡ ꓓꓴ ꓮꓽ ꓘꓶꓸ ꓟꓽ ꓙꓳ꓿ ꓮꓽ ꓤ ꓮꓽ ꓤ ꓮꓽ ꓤ ꓓꓰꓽ ꓢꓲ ꓪꓴꓽ ꓡ ꓟꓴ ꓡ ꓟ ꓥ ꓐꓷ꓿ ꓐꓶꓽ ꓓꓴꓽ ꓕꓲ ꓛꓱꓽ ꓔꓯ ꓢꓲ ꓠꓬ ꓣꓳ-ꓟ ꓗꓪ ꓟ ꓔꓲ ꓒ ꓓꓽ ꓠꓬ ꓟꓬꓽ ꓠꓬꓲ ꓐꓶꓸ ꓠꓬꓲ ꓪꓴꓽ ꓡ ꓟꓴ ꓡ ꓠ ꓖꓳ ꓕꓲ ꓜꓶꓻ ꓗꓪ ꓟ ꓞꓳ ꓤ ꓐꓴ ꓞꓳ ꓫꓵꓽ ꓞꓳ ꓙꓲꓽ ꓐꓴ ꓐꓰ ꓪꓽ ꓡꓯꓽ ꓧꓳ ꓫꓱꓹ ꓡꓯꓽ ꓧꓳ ꓠ ꓠꓹ ꓬꓲ ꓓꓵ ꓣꓱꓽˍ ꓟ ꓪꓴꓸ ꓠꓬꓲ ꓠꓲ ꓟꓬꓽ ꓠꓬꓲ ꓐꓶꓸ ꓠꓬꓲ ꓪꓴꓽ ꓡ ꓟꓴ ꓡ ꓟ ꓙꓳ ꓐꓷ꓿ ꓐꓶꓽ ꓓꓳ ꓕꓲ ꓛꓱꓽ ꓗꓪ ꓟ ꓙꓲ-ꓢꓴ ꓢꓲ ꓤ ꓐꓴ ꓠꓬ ꓐꓶꓽ ꓓꓳ ꓕꓲ ꓛꓱꓽ ꓗꓪ ꓟ ꓣꓳ-ꓟ ꓪꓸ ꓔꓲ ꓐꓴ ꓡꓯꓼ ꓒꓯꓹ ꓗꓪ ꓔꓬ ꓢꓲ ꓠꓲ ꓣꓳ-ꓟ ꓗꓪ ꓟ ꓔꓲ ꓒ ꓓꓽ ꓐꓰ ꓙꓲ-ꓢꓴ ꓢꓲ ꓤ ꓐꓴ ꓠꓬ ꓐꓶꓽ ꓓꓳ ꓕꓲ ꓛꓱꓽ ꓗꓪ ꓟ ꓣꓳ-ꓟ ꓪꓸ ꓔꓲ ꓔꓯ ꓠꓬ ꓟꓲ ꓓꓳꓽˍ ꓓꓰꓽ ꓢꓲ ꓠꓲ ꓝꓸ ꓡꓯꓽ ꓧꓳ ꓟ ꓙꓳ ꓐꓷ꓿ ꓖꓳ ꓡꓱ ꓢꓲ ꓠꓬꓲ ꓕꓱ ꓡꓱ ꓙꓲ-ꓢꓴ ꓢꓲ ꓤ ꓐꓴ ꓠꓬꓲꓽ ꓐꓱ ꓒꓯꓽ ꓡꓰˍ ꓟ ꓠꓯꓸꓼ ꓗꓪ ꓖꓪ ꓙꓱ ꓜꓲꓼ ꓓꓴ ꓮꓽ ꓟꓬꓹ ꓬꓰ ꓗꓷ ꓐꓷ꓿ ꓖꓳ ꓡꓱ ꓖꓪ ꓙꓱ ꓕꓯ ꓠꓬ ꓐ-ꓐꓯ-ꓣꓲ-ꓬ ꓣꓳ-ꓡꓴ ꓐꓯˍ ꓟ ꓮ ꓟꓶ ꓕꓲ ꓞꓲꓼ ꓗꓪ ꓠꓬ ꓲ-ꓡ ꓐꓯˍ ꓟ ꓧꓪꓽ ꓐꓴ ꓫꓵꓽ ꓒ ꓐꓴ ꓔꓬ ꓖꓴ ꓥ ꓟ Western Provinces ꓐꓯˍ ꓟ ꓖꓳ ꓕꓲ ꓔꓶꓸ ꓗꓪ ꓖꓪ ꓙꓱˍ ꓟ ꓮꓽ ꓟꓬꓹ ꓧꓪ ꓬꓰ ꓗꓷ ꓐꓷ꓿ ꓐꓶꓽ ꓓꓳ ꓕꓲ ꓛꓱꓽ ꓗꓪ ꓟ ꓙꓲ-ꓢꓴ ꓢꓲ ꓤ ꓐꓴ ꓠꓬ ꓗꓶꓸ ꓕꓯ ꓮ ꓡꓲ ꓥ ꓟ ꓮ ꓡꓲ ꓙꓲ-ꓢꓴ ꓢꓲ ꓤ ꓐꓴ ꓕꓱ ꓡꓰ ꓙꓲ ꓠꓲꓹ ꓠꓯꓸꓼ ꓗꓪ ꓔꓬ ꓥ ꓟꓲ ꓐꓶꓽ ꓓꓴꓽ ꓕꓲ ꓛꓱꓽ ꓗꓪ ꓟ ꓙꓲ-ꓢꓴ ꓢꓲ ꓤ ꓐꓴ ꓠꓬ ꓕꓲ ꓠꓬꓲ ꓡꓰ ꓕꓲ ꓠꓬꓲ ꓪꓴꓽ ꓡ ꓟꓴ ꓡ ꓢꓲ ꓠꓲ ꓟꓲ-ꓓꓷ ꓮꓲ-ꓛ ꓐꓯˍ ꓟ ꓙꓲ ꓗꓪ ꓠꓬ ꓘꓳ ꓶ ꓞꓳ ꓠꓬ ꓮꓽ ꓟꓬꓹ ꓪꓴꓽ ꓡ ꓟ ꓙꓳ ꓐꓷ꓿ AD 600 ꓘꓳꓼ ꓐꓰ 700 ꓘꓳꓼ ꓠꓬꓲ ꓘꓴ ꓚ ꓗꓪ ꓠꓬ ꓮ-ꓣꓸ ꓞꓳ ꓤ ꓐꓴ ꓙꓲ ꓠꓲꓹ ꓕꓲ ꓟ ꓓꓳ ꓡꓳ꓿ ꓖꓳ ꓟ ꓔꓯ ꓬꓲ ꓓꓵ ꓣꓳ ꓢꓴ ꓠꓬ ꓟꓴ-ꓦ-ꓟꓯꓼ ꓲ-ꓐꓯ ꓮ-ꓐ-ꓓꓴ-ꓡ ꓐꓯ ꓢꓴ ꓟ ꓥ ꓐꓷ꓿ ꓬꓲ ꓠꓬ ꓢꓲꓽ ꓫꓬ ꓕꓳ ꓶ ꓕꓲ ꓫꓵꓽ ꓥ ꓟ ꓗꓳ-ꓣ ꓐꓯˍ ꓟ ꓕꓱ ꓟ ꓟꓸ ꓟꓲ ꓔꓯ ꓚ ꓪꓴꓸ ꓔꓴ ꓡ ꓢꓴ ꓥ ꓐꓷ꓿ ꓕꓱ ꓟ ꓙꓲ ꓠꓲꓹ ꓠꓬ ꓙꓲ-ꓢꓴ ꓢꓲ ꓤ ꓐꓴ ꓙꓲ ꓠꓲꓹ ꓐꓰ ꓬꓴ-ꓓ ꓙꓲ ꓠꓲꓹ ꓡꓰ ꓮꓽ ꓟꓬꓹ ꓪꓽ ꓡꓯꓽ ꓘꓳˍ ꓟ ꓙꓳˍ ꓡꓳ꓿ ꓕꓱ ꓟ ꓙꓲ ꓠꓲꓹ ꓬꓲ ꓫꓵꓽ ꓔꓯ ꓢ-ꓟꓲ-ꓫꓲ ꓐꓯˍ ꓟ ꓚꓲ ꓛꓬ 14 ꓪꓴ-ꓢ ꓔꓯ ꓡꓯꓼ ꓙꓱˍ ꓟ ꓐꓯˍ ꓟ ꓬꓲ ꓟꓸ ꓟꓲ ꓙꓳˍ ꓟ ꓮ-ꓣ-ꓐꓲ ꓥꓳꓽ ꓗꓪ ꓚꓳꓸ ꓠꓲ ꓮ-ꓡ-ꓲ-ꓢ-ꓡ ꓐꓯˍ ꓟ ꓫꓸ ꓪ ꓘꓶꓽ ꓗꓪ ꓐꓰ ꓬꓲ ꓪꓴꓸ ꓔꓴ ꓡ ꓟ ꓙꓲ ꓠꓲꓹ ꓕꓲ ꓟ ꓥ ꓐꓷ꓿ ꓖꓳ ꓟ ꓙꓲ ꓠꓲꓹ ꓗꓪ ꓠꓬ ꓪꓴ-ꓢ ꓔꓯ ꓫꓱꓸ ꓖꓶ ꓠꓹ ꓟ꓾ ꓪꓴ-ꓢ ꓔꓯ ꓬꓲ ꓓꓵ ꓕꓵꓼ ꓠꓹ ꓟ꓾ ꓪꓴ-ꓢ ꓐꓯ ꓘꓶꓽ ꓔꓯ ꓛꓳ ꓠꓹ ꓟ꓾ ꓠ ꓠꓹ ꓠꓹ ꓟ꓾ ꓖꓳ ꓟ ꓔꓯ ꓬꓲ ꓓꓵ ꓛꓽ ꓔ ꓟ ꓙꓲ ꓠꓲꓹ ꓕꓲ ꓟ ꓥ ꓐꓷ꓿ ꓖꓳ ꓡꓱ ꓢꓲ ꓠꓬꓲ ꓖꓳ ꓡꓱ ꓢꓲ ꓕꓲ ꓟ ꓓꓰꓽ ꓥ ꓟ ꓪꓴ-ꓢ ꓔꓯ ꓙꓲ ꓔꓬ ꓟ꓾ ꓪꓴ-ꓢ ꓔꓯ ꓮ-ꓣ-ꓐꓲ ꓥꓳꓽ ꓗꓪ ꓐꓰ ꓮ-ꓡ ꓐꓰ ꓕꓱ ꓡꓰ ꓟꓬꓱꓽ ꓔ ꓟ ꓪꓴ-ꓢ ꓔꓯ ꓙꓲ ꓔꓬ ꓟ ꓥ ꓡꓳ꓿ ꓮ-ꓡ ꓐꓯˍ ꓟ ꓬꓲ ꓟꓸ ꓟꓲ ꓠꓬ ꓲ-ꓢ-ꓡ ꓥꓳꓽ ꓗꓪ ꓐꓰ ꓪꓴ-ꓢ ꓐꓯˍ ꓟ ꓬꓲ ꓟꓸ ꓟꓲ ꓥ ꓐꓷ꓿ ꓕꓱ ꓟ ꓥ ꓟꓲ ꓬꓲ-ꓢꓷ-ꓡꓰ ꓫꓸ ꓪ ꓘꓶꓽ ꓗꓪ ꓐꓰ ꓡꓻ ꓟ ꓥ ꓡꓳ꓿ ꓬꓲ-ꓢꓷ-ꓡꓰ ꓫꓸ ꓪ ꓘꓶꓽ ꓗꓪ ꓯ-ꓡ ꓟꓽ ꓥ ꓠꓬ ꓯ-ꓡ ꓐꓯˍ ꓟ ꓫꓸ ꓪ ꓘꓶꓽ ꓠꓬ ꓪꓴ-ꓢ ꓐꓯˍ ꓟ ꓫꓸ ꓪ ꓘꓶꓽ ꓥ ꓐꓷ꓿ ꓖꓳ ꓟ ꓪꓴꓸ ꓠꓬꓲ ꓠꓲ ꓮ-ꓡ ꓐꓯˍ ꓟ ꓠꓬ ꓪꓴ-ꓢ ꓦꓯ-ꓐꓱ-ꓣꓴ ꓥꓳꓽ ꓟꓽ ꓥ ꓠꓬ ꓮ-ꓣ-ꓟꓯꓼ ꓥꓳꓽ ꓗꓪ ꓐꓰ ꓪꓴ-ꓢ ꓐꓯˍ ꓟ ꓫꓸ ꓪ ꓘꓶꓽ ꓗꓪ ꓐꓰ ꓫꓱꓸ ꓡ ꓟ ꓥ ꓢꓷꓸ ꓠꓯ ꓮ-ꓣ-ꓐꓲ ꓥꓳꓽ ꓗꓪ ꓚꓳꓸ ꓠꓬ ꓮ-ꓡ ꓕꓱ ꓡꓰ ꓗꓷ ꓡꓰˍ ꓟ ꓥ ꓐꓷ꓿ AD 600 ꓘꓪ ꓐꓰ 700 ꓘꓳꓼ ꓠꓬꓲꓽ ꓗꓴꓸ ꓚ ꓗꓪ ꓠꓬ ꓲ-ꓢ-ꓡ ꓙꓲ ꓠꓲꓹ ꓕꓲ ꓠꓬꓲ ꓡꓰ ꓕꓲ ꓠꓬꓲ ꓪꓴꓽ ꓡ ꓟ ꓠꓬꓲ ꓠꓲ ꓙꓲ-ꓢꓴ ꓢꓲ ꓤ ꓐꓴ ꓐꓱ ꓶ ꓙꓽ ꓫꓸ ꓓꓴ ꓓꓽ ꓟ ꓗꓷ ꓡꓰꓳ ꓐꓰ ꓡꓳꓸ ꓟꓴˍ ꓡꓳ꓿ AD 630 ꓘꓳꓼ ꓗꓪ ꓠꓬ ꓮ-ꓣ-ꓐꓲ-ꓬ ꓬꓲ ꓡꓴꓽ ꓐꓱ ꓬꓲ ꓘꓶꓽ ꓗꓪ ꓙꓳˍ ꓟ ꓗꓴꓷꓼ ꓥ ꓕ ꓑꓳꓸ ꓗꓪ ꓠꓬ ꓲ-ꓢ-ꓡ ꓙꓲ ꓠꓲꓹ ꓙꓲ-ꓢꓴ ꓓꓰꓽ ꓗꓷ ꓡꓰꓳ꓿ ꓖꓳ ꓡꓱ ꓢꓲ ꓠꓯꓸ ꓗꓴꓸ ꓕꓯ ꓙꓲ-ꓢꓴ ꓢꓲ ꓤ ꓐꓴ ꓗꓴꓷꓼ ꓥ ꓟ ꓬꓰ-ꓟꓲ ꓐꓰ ꓠꓱꓸ ꓐꓯꓼ ꓗꓴꓷꓼ ꓮꓽ ꓟꓬꓹ ꓗꓪ ꓠꓬ ꓲ-ꓢ-ꓡ ꓙꓲ ꓠꓲꓹ ꓔꓯ ꓓꓰꓽ ꓙꓲ-ꓢꓴ ꓗꓷ ꓡꓰꓳ꓿ ꓟꓬꓽ ꓠꓬꓲ ꓐꓶꓹ ꓠꓬꓲ ꓮ-ꓣ ꓞꓳ ꓫꓵꓽ ꓐꓴ ꓠꓬ ꓲ-ꓢ-ꓡ ꓙꓲ ꓠꓲꓹ ꓔꓯ ꓘꓳ ꓣꓴ ꓢꓴ ꓓꓰꓽ ꓗꓷ ꓡꓰ ꓖꓴ꓿ ꓗ-ꓡꓲ-ꓒꓰꓸ ꓐꓯˍ ꓟ ꓟꓴ-ꓢꓲ-ꓡꓲ ꓐꓴ ꓙꓲˍ ꓟ ꓗꓴꓷꓼ ꓠꓬ ꓕꓲ ꓠꓬꓲ ꓡꓰ ꓕꓲ ꓠꓬꓲ ꓪꓴꓽ ꓡ ꓟꓴ ꓡ ꓢꓲ ꓠꓲ ꓕꓲ ꓖ ꓡꓰ ꓕꓲ ꓖ ꓗꓪ ꓲ-ꓢ-ꓡ ꓙꓲ ꓠꓲꓹ ꓔꓯ ꓘꓳ ꓣꓴ ꓢꓴ ꓮꓽ ꓟꓬꓹ ꓕꓱ ꓡꓰ ꓗ ꓡ ꓐꓷ꓿ ꓟꓴ-ꓦ-ꓟꓯꓸ ꓫꓵꓻ ꓗꓲꓸ ꓢ ꓗꓪ ꓠꓬ ꓣꓳ-ꓟ ꓪꓸ ꓔꓲꓸˍ ꓐꓰ ꓑꓸ ꓫꓸ ꓗꓪ ꓟ ꓢ-ꓢꓲ-ꓠꓲ ꓠꓬꓲ ꓐꓯˍ ꓟ ꓙꓲ-ꓢꓴ ꓢꓲ ꓤ ꓐꓴ ꓙꓲˍ ꓟ ꓪꓸ ꓔꓲꓸ ꓐꓴ ꓠꓬꓲꓽ ꓗꓴꓸ ꓚ ꓗꓪ ꓢꓲ ꓡꓯꓽ ꓘꓳ ꓓꓶꓽ ꓡꓯꓽ ꓘꓳˍ ꓟ ꓠꓬ ꓦ ꓡꓰ ꓢꓲ ꓠꓲ ꓖꓳ ꓕꓲ ꓙꓵꓹ ꓗꓪ ꓣꓳ-ꓟ ꓪꓸ ꓔꓲꓸˍ ꓐꓰ ꓑ-ꓫꓬ ꓪꓸ ꓔꓲꓸ ꓐꓴ ꓠꓯꓸꓼ ꓗꓪ ꓠꓬ ꓢꓯꓼ ꓟꓽ ꓙꓳ ꓕꓱ ꓡꓱ ꓗꓷ ꓡꓰ ꓐꓷ꓿ ꓮ ꓟꓶ ꓛꓲ ꓡ ꓟ ꓕꓲ ꓙꓵꓹ ꓗꓪ ꓥ ꓟꓲ AD 600 ꓘꓳꓼ ꓐꓰ 700 ꓘꓳꓼ ꓠꓬꓲꓽ ꓗꓴꓸ ꓚ ꓗꓪ ꓟ ꓚ ꓟꓲꓽ ꓔꓯ ꓝꓸ ꓢꓲꓽ ꓓꓴ ꓥꓳ꓿ꓥꓪ ꓤꓲ ꓫꓸ ꓒꓴ ꓗꓴ ꓠꓹ ꓟ꓾ ꓥꓪ ꓤꓲ ꓞꓳ ꓜꓳ ꓗꓴ ꓠꓹ ꓟ꓾ ꓪꓴ-ꓢ ꓐꓯ ꓘꓶ ꓔꓯ ꓥꓪ ꓬꓲꓼ ꓬꓰ ꓡꓳ꓿ ꓥꓪ ꓤꓲ ꓢꓯꓼ ꓔꓬ ꓗꓴ ꓠꓹ ꓟ꓾ ꓥꓪ ꓤꓲ ꓬꓲꓼ ꓒꓴ ꓜꓳ ꓠꓹ ꓟ꓾ ꓪꓴ-ꓢ ꓖꓶˍ ꓟ ꓢꓯꓼ ꓪ ꓬꓲꓼ ꓬꓰ ꓡꓳ꓿ ꓢꓲ ꓐꓳ ꓠꓴ ꓥꓪ ꓔꓯ ꓢꓯꓼ ꓔꓬ ꓙ ꓟ ꓗꓪ ꓠꓴ ꓠꓲꓹ ꓡꓶꓽ ꓥꓪ ꓔꓯ ꓟꓳꓻ ꓖꓶ ꓡꓯ꓿ ꓢꓲ ꓐꓳ ꓠꓴ ꓙꓲ ꓙꓲ ꓥꓪ ꓞꓳ ꓐ ꓡ ꓝꓲ ꓠꓴ ꓢꓯꓼ ꓪ ꓔꓯ ꓥꓪ ꓔꓬ ꓥꓳ꓿ ꓙ ꓟ ꓫꓸ ꓕꓱ ꓗꓴ ꓠꓹ ꓟ꓾ ꓙ ꓟ ꓟꓲ ꓬꓲꓼ ꓗꓴ ꓠꓹ ꓟ꓾ ꓪꓴ-ꓢ ꓖꓶˍ ꓟ ꓢꓯꓼ ꓪ ꓬꓲꓼ ꓬꓰ ꓡꓳ꓿ ꓥꓪ ꓪꓴ-ꓢ ꓠꓬ ꓥꓪ ꓗꓪ ꓐꓰ ꓟꓲ ꓦꓲ ꓕꓳ ꓥꓳ ꓙꓲ ꓡ ꓕꓯ ꓢꓲ ꓡꓲ ꓗꓹ ꓛꓲ ꓪꓴꓽ ꓧꓶ ꓠꓽ ꓗꓴ ꓥꓳ꓿ ꓢꓲ ꓐꓳ ꓠꓴ ꓥꓪ ꓔꓯ ꓢꓯꓼ ꓔꓬ ꓙ ꓟ ꓗꓪ ꓠꓴ ꓠꓲꓹ ꓡꓶꓽ ꓥꓪ ꓔꓯ ꓟꓳꓻ ꓖꓶ ꓡꓯ꓿ ꓢꓲ ꓐꓳ ꓠꓴ ꓙꓲ ꓙꓲ ꓥꓪ ꓞꓳ ꓐ ꓡ ꓝꓲ ꓠꓴ ꓢꓯꓼ ꓪ ꓔꓯ ꓥꓪ ꓔꓬ ꓥꓳ꓿ ꓙꓽ ꓟ ꓟꓲ ꓬꓲ ꓗꓴ ꓠꓹ ꓟ ꓪꓴ-ꓢ ꓖꓶˍ ꓟ ꓢꓯꓼ ꓪ ꓬꓲ ꓬꓰ ꓡꓳ꓿ ꓥꓪ ꓪꓴ-ꓢ ꓠꓬ ꓥꓪ ꓗꓪ ꓐꓰ ꓟꓲ ꓦꓲ ꓕꓳ ꓥꓳ ꓙꓲ ꓡ ꓕꓯ ꓢꓲ ꓡꓲ ꓗꓹ ꓛꓲ ꓪꓴꓽ ꓧꓶ ꓠꓽ ꓖꓴ ꓥꓳ꓿ ꓢꓲ ꓒꓳ ꓠꓴ ꓥꓪ ꓔꓯ ꓢꓯꓸ ꓔꓬ ꓝꓲ ꓟ ꓗꓪ ꓠꓴ ꓠꓲꓹ ꓡꓶ ꓥꓪ ꓔꓯ ꓟꓳꓻ ꓖꓶ ꓡꓯ꓿ ꓢꓲ ꓒꓳ ꓠꓴ ꓙꓲ ꓙꓲ ꓥꓪ ꓞꓳ ꓐ ꓡ ꓝꓲ ꓠꓴ ꓢꓯꓼ ꓪ ꓔꓯ ꓥꓪ ꓓꓬ ꓥꓳ꓿ ꓠꓴ ꓢꓯꓼ ꓪ ꓔꓯ ꓥꓪ ꓓꓬ ꓥꓳ꓿ ꓕꓱ ꓕꓲ ꓑꓹ ꓗꓪ ꓥ ꓟꓲ ꓢꓲ ꓢꓲ ꓡꓬ ꓗꓴ ꓢꓲ ꓟꓲ ꓡꓰ ꓢꓲ ꓫꓬ ꓕꓳ ꓗꓪ ꓟ ꓟꓹ ꓟꓲ ꓚ ꓟꓲ ꓐꓴ ꓔꓯ ꓑꓯ ꓟꓸ ꓖꓶ ꓩꓴ ꓡ ꓥꓳ꓿ ꓮꓽ ꓙꓵ ꓔꓯ ꓧꓪ ꓧꓪ ꓢꓲ ꓫꓬ ꓕꓳ ꓗꓪ ꓟ ꓚ ꓟꓲ ꓟꓹ ꓟꓲ ꓐꓴ ꓔꓯ ꓐꓯ ꓟꓴ ꓖꓶ ꓟ ꓚꓴ ꓗꓪ ꓐꓰ ꓠꓬꓲ ꓠꓬꓲ ꓗꓪ ꓠꓬ ꓮ ꓐꓲ ꓗꓷ ꓟꓹ ꓟꓲ ꓔꓯ ꓐꓯ ꓟꓴ ꓖꓶ ꓩꓴ ꓡ ꓥꓳ꓿ ꓥꓪ ꓐꓹ ꓐ ꓬꓲ ꓗꓹ ꓛꓲ ꓓꓴ ꓐꓰ ꓬꓲ ꓟꓹ ꓟꓲ ꓙꓳˍ ꓟ ꓬꓲ ꓬꓲ ꓢꓲ ꓙꓳˍ ꓟ ꓮ ꓐꓲ ꓗꓷ ꓟꓬꓱꓽ ꓔ ꓟ ꓤ ꓟꓶ ꓤ ꓔꓯ ꓢꓲ ꓫꓬ ꓕꓳ ꓶ ꓗꓪ ꓢꓷꓸ ꓠꓲꓹ ꓙꓳ ꓢꓲ ꓮꓽ ꓘꓶꓸ ꓒꓬꓽ ꓟ ꓤ ꓟꓶ ꓤ ꓐꓰ ꓐꓯ ꓔ ꓡꓳ꓿ ꓢꓷꓸ ꓠꓲꓹ ꓙꓳˍ ꓟ ꓤ ꓟꓶ ꓤ ꓐꓯ ꓢꓲ ꓢꓲ ꓫꓬ ꓕꓳ ꓶ ꓗꓪ ꓟꓬꓱ ꓓꓳꓽ ꓙꓳ ꓙꓳ ꓡꓰ ꓐꓯ ꓟꓸ ꓖꓶˍ ꓗꓪ ꓛꓲ ꓚꓵ ꓚꓵ ꓮ ꓐꓲ ꓗꓷ ꓠꓬ ꓢꓷꓸ ꓠꓲꓹ ꓮꓽ ꓘꓶꓸ ꓙꓳ ꓢꓴ ꓕꓲ ꓣꓳ ꓥ ꓡꓳ꓿ ꓕꓱ ꓡꓱ ꓒꓬꓱꓽ ꓮꓽ ꓘꓶꓸ ꓐꓲ ꓢꓲ ꓠꓬꓲ ꓢꓷꓸ ꓠꓲꓹ ꓙꓳˍ ꓟ ꓮ ꓐꓲ ꓗꓷ ꓔꓯ ꓟꓶ ꓔ ꓢꓴ ꓠꓬ ꓠꓻ ꓑ ꓡꓶ ꓥ ꓡꓳ꓿ ꓬꓲ ꓔꓯ ꓠꓬ ꓢꓲ ꓫꓬ ꓕꓳ ꓶ ꓗꓪ ꓮꓸ ꓫꓵ ꓗꓪ ꓟꓲ ꓠꓲꓹ ꓟ ꓟꓽ ꓫꓵ ꓟ ꓠꓲꓹ ꓟ ꓓꓴˍ ꓟ ꓞꓳ ꓥꓶ ꓕꓲ ꓣꓳ ꓥ ꓡꓳ ꓐꓰ ꓐꓯ ꓔ ꓡꓳ꓿ ꓠꓻ ꓑ ꓡꓶ ꓬꓲ ꓫꓱꓹ ꓠꓬ ꓐꓳ ꓶ ꓮꓽ ꓟꓬꓹ ꓙꓳˍ ꓟ ꓠꓲꓹ ꓟ ꓮꓽ ꓘꓶꓸ ꓓꓴˍ ꓟ ꓙꓽ ꓬꓲꓼ ꓓꓳ ꓬꓲꓼ ꓔꓬ ꓢꓴ ꓡ ꓞꓳ ꓕꓲ ꓣꓳ ꓥ ꓠꓬꓲ ꓮ ꓐꓲ ꓗꓷ ꓬꓲ ꓫꓱꓹ ꓐꓰ ꓠꓬ ꓟꓳꓽ ꓗꓪ ꓐꓰ ꓟꓲ ꓠꓯ ꓡꓰ ꓐꓰ ꓗꓹ ꓕꓯ ꓮ ꓐꓲ ꓗꓷ ꓡꓰ ꓐꓰ ꓢꓷꓸ ꓠꓲꓹ ꓙꓳ ꓒꓬꓱꓽ ꓐꓬ ꓟ ꓤ ꓟꓶ ꓤ ꓠꓬ ꓮꓸ ꓫꓵ ꓪꓴꓸ ꓠꓬꓲ ꓠꓻ ꓑ ꓡꓶ ꓬꓲ ꓤ ꓟꓶ ꓒꓬꓱꓼ ꓡꓰˍ ꓡ ꓐꓰ ꓠꓽ ꓠꓬꓲ ꓓꓴ ꓙꓳˍ ꓡꓳ꓿ ꓮꓽ ꓠꓱ ꓟ ꓦꓬꓼ ꓠꓬꓲ ꓕꓯ ꓦꓲ-ꓐꓱ-ꓣꓴ ꓤ ꓟꓳ ꓤ ꓐꓴ ꓠꓬ ꓮꓽ ꓐꓽ ꓮ ꓟ ꓣꓱꓽ ꓢꓴ ꓐꓴ ꓞꓳ ꓪꓴꓽ ꓐꓴ ꓡꓰ ꓣꓴ ꓝꓲˍ ꓟ ꓞꓳ ꓑꓸ ꓤ ꓔꓯ ꓠꓱ ꓠꓱ ꓟꓽ ꓠꓱ ꓠꓱ ꓘꓳ ꓣꓴ ꓪ ꓟ ꓑꓶꓸ ꓓꓴ ꓮ ꓐꓲ ꓗꓷ ꓠꓬ ꓠꓻ ꓑ ꓡꓶ ꓬꓲꓼ ꓤ ꓟꓶ ꓒꓬꓱꓼ ꓡꓰ ꓟ ꓥ ꓡꓳ꓿ ꓮ ꓐꓲ ꓗꓷ ꓬꓲꓼ ꓤ ꓖꓴ ꓠꓻ ꓑ ꓡꓶ ꓠꓬ ꓮ ꓣꓳ ꓟꓵ ꓞꓶꓽˍ ꓟ ꓶꓻ ꓡꓯꓼ ꓟꓲꓽ ꓬꓰ ꓢꓴ ꓕꓲ ꓣꓳ ꓥ ꓡꓳ꓿ ꓮ ꓣꓳ ꓢ ꓔꓴ ꓮ ꓛꓵꓼ ꓕꓲ ꓔꓴ ꓟ ꓙꓳ ꓢꓴ ꓞꓳ ꓐꓳ ꓒ ꓕꓲ ꓣꓳ ꓥ ꓙꓳ꓿ ꓦꓬꓼ ꓠꓬꓲ ꓖꓳ ꓟ ꓗꓪ ꓟꓷꓽ ꓠꓷꓹ ꓝꓸ ꓒ ꓢ-ꓟꓴ-ꓬꓲ ꓫꓵꓻ ꓗꓷ ꓗꓸ ꓠꓯ ꓪ ꓔꓲ ꓢꓳ-ꓡꓳ ꓠꓬ ꓓ-ꓪꓵ ꓔꓯ ꓮꓽ ꓘꓶꓸ ꓠꓲꓹ ꓙꓳ ꓢꓲ ꓮ ꓡꓲ ꓗꓪ ꓟꓳꓻˍ ꓠꓬ ꓖꓳ ꓗꓪ ꓢꓰꓼ ꓗꓷ ꓠꓹ ꓟ ꓐꓱ ꓶ ꓓ-ꓪꓵ ꓔꓯ ꓧꓪ ꓔꓬ ꓠꓬꓲ ꓓ-ꓪꓵ ꓠꓬ ꓪ ꓔꓲ ꓢꓳ-ꓡꓳ ꓶꓽ ꓤ ꓗꓪ ꓛꓲ ꓑꓬ ꓔꓬ ꓪ ꓟ ꓙꓵꓽ ꓥ ꓡꓳ꓿ ꓖꓳ ꓡꓱ ꓥ ꓟꓲ ꓧꓶꓸ ꓕꓯ ꓕꓯ ꓡꓰ ꓟꓷꓽ ꓠꓷꓹ ꓝꓸ ꓒ ꓢ-ꓟꓴ-ꓬꓲ ꓟꓽ ꓫꓵ ꓕꓯ ꓡꓰ ꓓ-ꓪꓵ ꓔꓯ ꓬꓲ-ꓢꓷ-ꓡꓰ ꓔꓯ ꓙꓵꓽ ꓠꓹ ꓟ ꓪ ꓔꓲ ꓕꓲ ꓣꓳˍ ꓡꓰ ꓐꓰ ꓢ-ꓟꓴ-ꓬꓲ ꓡꓰ ꓠꓬꓲꓽ ꓧꓪꓹ ꓟꓲ ꓞꓶꓻ ꓟꓲ ꓖꓶ ꓗꓷ ꓟ ꓥ ꓡꓳ꓿ ꓦꓬꓼ ꓠꓬꓲ ꓖꓳ ꓟ ꓗꓪ ꓩꓲ-ꓡꓲ-ꓫꓲ ꓡ ꓞꓳ ꓐꓴ ꓠꓬ ꓬꓲ-ꓢꓷ-ꓡꓰ ꓐꓴ ꓮ ꓣꓳ ꓮ ꓛꓵꓼ ꓐꓴ ꓔꓯ ꓦꓴ ꓔꓯꓹ ꓙꓰˍ ꓟ ꓡꓳ ꓒꓱ ꓐꓴ ꓗꓪ ꓓ-ꓪꓵ ꓐꓰ ꓬꓲ ꓟꓯꓼ ꓜꓴ ꓐꓴ ꓠꓬ ꓮ ꓡꓲ ꓐ ꓡ ꓮ ꓡꓲ ꓡꓴ ꓚ ꓗꓷ ꓔꓬ ꓠꓬꓲ ꓖꓳ ꓟ ꓘꓴꓽ ꓗꓪ ꓮ ꓐꓲ ꓗꓷ ꓐꓴ ꓔꓬ ꓟ ꓘꓹ ꓟꓵ ꓡꓱꓼ ꓟꓲ ꓐꓽˍ ꓟ ꓥ ꓡꓳ꓿ ꓖꓳ ꓡꓱ ꓠꓬꓲ ꓓ-ꓪꓵ ꓠꓬ ꓬꓲ ꓡ ꓞꓳ ꓔꓯ ꓝꓲ ꓩꓴ ꓗꓷ ꓢꓲ ꓠꓻ ꓑ ꓡꓶ ꓔꓯ ꓕꓱ ꓡꓱ ꓐꓯ ꓝꓲˍ ꓙꓳ꓿ ꓬꓲ ꓐꓰ ꓬꓲ ꓡ ꓞꓳ ꓐꓴ ꓠꓬ ꓕꓱ ꓕꓲ ꓟꓵꓽ ꓗꓪ ꓔꓬ ꓢꓴ ꓐꓴ ꓔꓯ ꓩꓲ-ꓡꓲ-ꓫꓲ ꓐꓴ ꓡꓰ ꓗꓸ ꓧꓪ ꓡ ꓟ ꓗꓪ ꓐꓰ ꓗꓽ ꓚ ꓖꓶ ꓔꓬ ꓟ ꓥ ꓡꓳ꓿ ꓖꓳ ꓟ ꓪꓴꓸ ꓠꓬꓲ ꓠꓻ ꓑ ꓡꓶ ꓔꓬ ꓗꓪ ꓟꓬꓱꓽ ꓬꓰ ꓔꓬ ꓟ ꓮ ꓣꓳ ꓟꓵ ꓞꓶꓽ ꓢꓴ ꓮꓸ ꓛꓵꓼ ꓟꓵ ꓞꓶꓽ ꓢꓴ ꓐꓴ ꓠꓬ ꓮꓸ ꓫꓵ ꓜꓳꓻ ꓟ ꓛꓵ ꓢꓲ ꓡꓲ ꓐꓰ ꓟꓬꓱꓽ ꓬꓰ ꓔꓬꓳ꓿ ꓖꓳ ꓡꓱ ꓠꓬꓲ ꓮ ꓟꓶ ꓬꓲ ꓐꓰ ꓬꓲ ꓟꓯꓼ ꓥꓪꓽ ꓦꓬ ꓣꓳ ꓐꓱ ꓶ ꓜꓽ ꓓꓴ ꓮꓸ ꓔꓲꓸ ꓤ ꓬꓲꓼ ꓙ ꓝꓲ ꓠꓲꓹ ꓫꓵˍ ꓐꓰ ꓐꓯ ꓖꓶ ꓬꓲꓼ ꓝꓲˍ ꓙꓳ꓿ ꓓ-ꓪꓵ ꓬꓲ ꓡ ꓞꓳ ꓐꓴ ꓥ ꓟꓲ ꓓ-ꓪꓵ ꓐꓯ ꓝꓲˍ ꓟ ꓕꓲ ꓡꓰ ꓐꓯ ꓖꓶˍ ꓕꓯ ꓠꓻ ꓑ ꓡꓶ ꓡꓰ ꓕꓱ ꓡꓱ ꓐꓯ ꓖꓶˍ ꓡꓳ꓿ ꓓ-ꓪꓵ ꓐꓯ ꓟ ꓠꓬ ꓮꓽ ꓟ ꓥ꓾ ꓬꓲ-ꓫꓴ ꓬꓲ ꓤ ꓐꓯ ꓟ ꓠꓬ ꓮ ꓡꓲ ꓟ ꓥ꓿ ꓮꓽ ꓬꓲ ꓢꓲ ꓒꓽ ꓢꓳ-ꓡꓳ ꓔꓯ ꓐꓰ ꓛꓲ ꓙꓰ ꓢꓴ ꓚꓳ ꓑꓸ ꓡꓰ ꓥ ꓐꓷ꓿ ꓥꓪ ꓡꓰ ꓥꓪ ꓚꓳ ꓑꓸ ꓐꓴ ꓔꓯ ꓖꓶ ꓙꓽˍ ꓟ ꓙꓽ ꓓꓴ ꓧꓪꓽ ꓐꓴ ꓔꓯ ꓥꓪ ꓟꓽ ꓢꓷꓸ ꓢꓴ ꓔꓯ ꓖꓶ ꓙꓽ ꓠꓯꓹ ꓡ ꓐꓰ ꓒꓳꓽ ꓖꓶˍ ꓙꓳ꓿ ꓖꓳ ꓡꓱ ꓠꓬꓲ ꓓ-ꓪꓵ ꓬꓲ ꓡ ꓞꓳ ꓐꓴ ꓥ ꓟꓲ ꓠꓻ ꓑ ꓡꓶ ꓐꓯ ꓖꓶ ꓡ ꓟ ꓕꓲ ꓡꓰ ꓕꓲ ꓢꓲꓽˍ ꓟꓲ ꓟꓽ ꓙꓰ ꓮꓽ ꓙꓵ ꓐꓯ ꓖꓶ ꓗꓷꓳ꓿ ꓖꓳ ꓟ ꓔꓯ ꓑ ꓙꓽ ꓡꓰ ꓕꓯ ꓓ-ꓪꓵ ꓠꓬ ꓬꓲ ꓟꓯꓼ ꓜꓴꓽ ꓐꓴ ꓔꓯ ꓮꓸ ꓕꓽ ꓓꓱꓼ ꓐꓯ ꓖꓶ ꓢꓲ ꓓ-ꓪꓵ ꓬꓲ ꓚꓲ ꓛꓬ ꓥ ꓟꓲ ꓮꓸ ꓕꓽ ꓓꓱꓼ ꓗꓷꓳ꓿ ꓕꓱ ꓗꓪ ꓠꓻ ꓑ ꓡꓶ ꓡꓰ ꓡ ꓞꓳ ꓥꓪꓽ ꓦꓬ ꓣꓳ ꓐꓱ ꓶ ꓖꓶ ꓙꓽ ꓟꓽ ꓐ ꓡ ꓠꓬꓲ ꓟꓽ ꓖꓶ ꓐꓰ ꓐꓯ ꓗꓷ ꓟ ꓮꓸ ꓫꓵ ꓥꓳꓽ ꓡꓰ ꓓꓴ ꓙꓳˍ ꓡ ꓐꓰ ꓓꓵꓽ ꓙꓽ ꓠꓬꓲ ꓓꓴ ꓙꓳˍ ꓡꓳ꓿ ꓖꓳ ꓡꓱ ꓥ ꓟꓲ ꓣꓳ ꓢꓷꓸ ꓔ ꓓꓴ ꓕꓲ ꓫꓵꓽ ꓠꓬ ꓬꓲ ꓪꓽ ꓡꓰ ꓒꓲꓽ ꓠꓬ ꓓꓴ ꓓꓴ ꓙꓰ ꓢꓴ ꓪꓰ ꓤ ꓠꓬ ꓮ ꓟꓬ ꓣꓳ ꓥ ꓟꓲ ꓪꓰ ꓤ ꓮ ꓟꓬ ꓦꓬ ꓣꓳ ꓙꓳˍ ꓥ ꓟꓲ ꓖꓶ ꓙꓽ ꓠꓯꓹ ꓟ ꓥ ꓐꓷ꓿ ꓝꓮꓲ ꓕꓲ ꓙꓵꓽ ꓠꓬ ꓠꓻ ꓑ ꓡꓶ ꓠꓬ ꓮꓽ ꓘꓶꓸ ꓐꓳˍ ꓟ ꓑꓶꓸ ꓓꓴ ꓓ-ꓪꓵ ꓓꓰꓽˍ ꓟ ꓠꓬ ꓦꓲ-ꓐꓱ ꓶ ꓢ ꓢ ꓥ ꓡꓳ꓿ ꓝꓮꓲ ꓓ-ꓪꓵ ꓐꓰ ꓬꓲ ꓟꓯꓼ ꓜꓴ ꓠꓬ ꓠ-ꓑ-ꓡꓶ ꓐꓴ ꓔꓬ ꓟ ꓟꓵꓽ ꓔꓯ ꓗꓽ ꓚ ꓔꓬ ꓢꓴ ꓐꓴ ꓔꓯ ꓮ ꓡꓲ ꓐ ꓡ ꓮ ꓡꓲ ꓬꓲꓻ ꓙ ꓖꓶ ꓠꓹ ꓟ ꓬꓲ ꓔꓯ ꓶꓻ ꓙꓳˍ ꓟ ꓥ ꓡꓳ꓿ ꓠꓲꓹ ꓟ ꓮꓽ ꓘꓶꓸ ꓦꓶ ꓡꓰ ꓟ ꓓ-ꓪꓵ ꓠꓬ ꓠ-ꓑ-ꓡꓶ ꓔꓯ ꓟꓸ ꓙꓽ ꓠꓹ ꓟ ꓐꓱ ꓶ ꓬꓲ ꓡ ꓞꓳ 400 ꓣꓳ ꓐꓰ ꓕꓲ ꓪꓽ ꓬꓲ ꓪꓽ ꓔꓬ ꓗꓪ ꓡ ꓔꓬ ꓕꓯ ꓠ-ꓑ-ꓡꓶ ꓬꓲ ꓚꓳ ꓑꓸ ꓕꓲ ꓣꓳ ꓠꓬ ꓠ-ꓑ-ꓡꓶ ꓤ ꓟꓶ ꓮ-ꓐꓲ-ꓗꓷ ꓔꓬ ꓗꓪ ꓙꓵꓽ ꓢꓲ ꓬꓲ ꓤ ꓖꓴ ꓬꓰ ꓗꓷ ꓟ ꓮꓽ ꓙꓵ ꓐꓰ ꓓ-ꓪꓵ ꓡꓰ ꓬꓲ ꓪꓽ ꓔꓯ ꓮ ꓣꓳ ꓮꓸ ꓛꓵ ꓔꓯ ꓮ ꓡꓲ ꓡꓳꓸ ꓙ ꓖꓶ ꓡ ꓟ ꓔꓯ ꓐꓯ ꓟꓸ ꓖꓶ ꓗꓷꓳ꓿ ꓖꓳ ꓕꓯ ꓮ-ꓐꓲ-ꓗꓷ ꓠꓬ ꓞꓼ ꓐꓰ ꓓ-ꓪꓵ ꓐꓰ ꓬꓲ ꓡ ꓞꓳ ꓐꓴ ꓐꓱ ꓶ ꓜꓽ ꓓꓴ ꓓꓳꓹ ꓓꓴ ꓡꓯꓼ ꓫꓴ ꓜꓽ ꓖꓶ ꓢꓲ ꓛꓳ ꓡ ꓟꓳꓽ ꓕꓯꓽ ꓢꓲ ꓗꓪ ꓚꓰꓹ ꓗꓷ ꓢꓲ ꓠꓬꓲ ꓬꓲ ꓚꓳ ꓑꓸ ꓐꓴ ꓔꓯ ꓠꓴ ꓪꓽ ꓟꓲ ꓙꓽ ꓙꓰ ꓥꓪ ꓠꓽ ꓗꓸ ꓠꓯꓸ ꓢꓲ ꓗꓪ ꓐꓰ ꓡꓻ ꓥꓳ ꓐꓰ ꓐꓯ ꓖꓶˍ ꓡꓳ꓿ ꓠ-ꓑ-ꓡꓶ ꓔꓯ ꓠꓬ ꓮꓸ ꓫꓵˍ ꓟꓲ ꓟꓽ ꓐꓯ ꓖꓶ ꓬꓲꓻ ꓜꓲꓼ ꓙꓳˍ ꓟ ꓮꓽ ꓙꓵ ꓬꓲꓻ ꓢꓲ ꓓꓳ ꓙꓰ ꓗꓷꓳ꓿ ꓖꓳ ꓕꓲ ꓙꓵꓹ ꓕꓯ ꓠ-ꓑ-ꓡꓶ ꓐꓰ ꓬꓲ ꓦꓲ ꓗꓪ ꓙꓳˍ ꓟ ꓞꓳ ꓑꓸ ꓤ ꓐꓴ ꓕꓲ ꓣꓳˍ ꓟꓲ ꓟꓽ ꓜꓰ ꓡꓰ ꓝꓲ ꓮꓽ ꓙꓵ ꓢꓰꓼ ꓗꓸ ꓥꓳ ꓐꓰ ꓐꓯ ꓢꓲ ꓠꓲꓹ ꓟ ꓦꓶ ꓠꓬꓲ ꓡ ꓔꓬ ꓟ ꓓ-ꓪꓵ ꓐꓰ ꓓ-ꓪꓵ ꓐꓴ ꓔꓯ ꓫꓱꓸ ꓤ ꓠꓹ ꓟ ꓓꓰꓽ ꓠꓬ ꓟ ꓡꓯꓼ ꓫꓴ ꓔꓯ ꓢꓲ ꓡ ꓔꓬ ꓟ ꓮ-ꓐꓲ-ꓗꓷ ꓠꓬ ꓪꓽ ꓝꓲ ꓕꓲ ꓗ ꓗꓪ ꓟꓳꓻ ꓡꓯꓽ ꓘꓳ ꓡꓰꓳ꓿ ꓖꓳ ꓡꓱ ꓠꓬꓲ ꓓ-ꓪꓵ ꓔꓯ ꓥꓳꓽ ꓡꓰˍ ꓕꓯ ꓮ-ꓐꓲ-ꓗꓷ ꓠꓬ ꓞꓼ ꓐꓰ ꓕꓳ ꓡ ꓟꓴꓽ ꓗꓪ ꓐꓰ ꓬꓯꓼ ꓡ ꓢꓲ ꓠꓬꓲ ꓓ-ꓪꓵ ꓟꓲꓽ ꓙꓬ ꓗꓪ ꓟꓳꓼ ꓡꓰꓳ꓿ ꓕꓱ ꓗꓪ ꓮ-ꓐꓲ-ꓗꓷ ꓠꓬ ꓖꓳ ꓘꓶꓻ ꓞꓲ ꓟꓽ ꓐꓲ ꓕꓯ ꓠꓽ ꓠꓲꓹ ꓟ ꓮꓽ ꓘꓶꓸ ꓦꓶ ꓔꓬ ꓟ ꓓ-ꓪꓵ ꓠꓬ ꓬꓲ ꓙꓲ ꓔꓬ ꓟ ꓙ ꓖꓴ ꓗꓪ ꓗꓽ ꓔꓬ ꓟ ꓤ ꓟꓶ ꓤ ꓔꓯ ꓢꓰꓼ ꓗꓷ ꓢꓲ ꓜꓽ ꓙꓰˍ ꓥ ꓟꓽ ꓢꓷꓸ ꓐꓰ ꓓꓵꓽ ꓙꓽ ꓟꓶ ꓓꓴ ꓥꓳ꓿ ꓖꓳ ꓡꓱ ꓥ ꓟꓲ ꓬꓲ ꓪꓴꓸ ꓕꓯ ꓐꓯ ꓔ ꓟ ꓡꓰ ꓐꓰ ꓮ-ꓐꓲ-ꓗꓷ ꓠꓬ ꓒꓬꓱꓽ ꓮꓽ ꓘꓶꓸ ꓒꓬꓽˍ ꓟ ꓑꓶꓸ ꓓꓴ ꓮ-ꓐꓲ-ꓗꓷ ꓔꓯ ꓠ ꓠꓹ ꓡꓳ ꓐꓰ ꓐꓯ ꓓꓻˍ ꓡꓳ꓿ ꓮ-ꓐꓲ-ꓗꓷ ꓠꓬ ꓟꓳꓼ ꓔ ꓢꓲ ꓠꓬꓲ ꓓ-ꓪꓵ ꓔꓯ ꓥꓪ ꓢꓲ ꓒꓽꓳ ꓠꓴ ꓔꓯ ꓥꓪ ꓛꓬꓻ ꓗꓷ ꓟ ꓛꓬ ꓒꓵꓽ ꓠꓬ ꓥꓪ ꓟꓯꓻ ꓛꓵˍ ꓡꓳ꓿ ꓠꓴ ꓚꓳ ꓟ ꓥꓪ ꓫꓸ ꓕꓱ ꓘꓶꓽ ꓔꓯ ꓠ ꓠꓹ ꓖꓶ ꓡꓯ꓿ ꓞꓳ ꓥꓶ ꓠ-ꓑ-ꓡꓶ ꓐꓯ ꓘꓶꓽ ꓔꓯ ꓠꓴ ꓠꓲꓹ ꓟ ꓗꓪ ꓕꓽ ꓗꓷ ꓔ꓿ ꓬꓲ ꓟꓬꓱ ꓠꓬ ꓠ-ꓑ-ꓡꓶ ꓥ ꓟ ꓡꓰ ꓐꓰ ꓬꓲ ꓠꓽ ꓚꓵ ꓚꓵ ꓞꓳ ꓜꓲꓽ ꓞꓳ ꓥꓶ ꓕꓲ ꓣꓳ ꓥ ꓡꓳ꓿ ꓚꓵ ꓚꓵ ꓠꓴ ꓡꓰ ꓝꓲ ꓩꓴ ꓗꓷ ꓢꓴ ꓐꓴ ꓠꓬ ꓥꓪ ꓐꓰ ꓟꓽ ꓟꓳꓸ ꓡꓯꓽ ꓘꓳ ꓠꓬꓲ ꓕꓱ ꓡꓱ ꓫꓵꓽ ꓒꓬꓱꓼ ꓡ ꓗꓷ ꓟ ꓥꓳ꓿ ꓮ ꓟꓶ ꓪꓴ-ꓢ ꓠꓬ ꓥꓪ ꓢꓲ ꓒꓽ ꓠꓴ ꓡꓯꓼ ꓒꓯꓹ ꓗꓪ ꓐꓰ ꓫꓵꓽ ꓧꓳꓸ ꓡꓰˍ ꓟ ꓝꓴꓲ ꓟꓽ ꓬꓲꓻ ꓪ ꓡꓰ ꓠꓹ ꓟ ꓪꓴ-ꓢ ꓡꓰ ꓗꓽ ꓠꓲꓹ ꓫꓵˍ ꓡꓳ꓿ ꓥꓪ ꓠꓬ ꓢꓯꓸ ꓔꓬ ꓟ ꓪꓴ-ꓢ ꓗꓪ ꓐꓰ ꓪꓵꓽ ꓙꓱˍ ꓠꓬꓲ ꓠꓴ ꓔꓯ ꓞꓳ ꓙꓳ ꓢꓴ ꓮꓽ ꓙꓵ ꓠꓬ ꓠ-ꓑ-ꓡꓶˍ ꓡꓰ ꓐꓰ ꓗꓷ ꓡꓰ ꓝꓲ꓿ ꓠꓴ ꓚꓳ ꓟ ꓥꓪ ꓡꓰ ꓔꓯ ꓖꓶ ꓡ ꓟ ꓡꓯꓼ ꓫꓴ ꓔꓯ ꓘꓳ ꓣꓴ ꓗꓷ ꓢꓲ ꓠꓴ ꓔꓯ ꓞꓳ ꓞꓹ ꓢꓴ ꓐꓴ ꓔꓯ ꓖꓶ꓿ ꓥꓪ ꓢꓲ ꓒꓽꓳ ꓠꓴ ꓚꓳ ꓟ ꓥꓪ ꓛꓬꓻ ꓖꓴ ꓥꓳꓽ ꓖꓴ ꓗꓽ ꓖꓶ ꓡꓯ꓿ ꓠꓴ ꓠꓬ ꓪꓴ-ꓢ ꓟꓯꓼ ꓘꓶꓽ ꓗꓪ ꓬꓲ ꓐꓬꓱꓼ ꓶ ꓓꓶꓽ ꓗꓷ ꓠꓬꓲ ꓠꓴ ꓗꓴꓷꓼ ꓠꓽ ꓬꓲ ꓑꓶ ꓟꓽ ꓞꓷꓹ ꓗꓷ꓿ ꓠꓴ ꓕꓲ ꓤꓶꓻ ꓡꓱꓸꓼ ꓗꓪ ꓛꓬꓻ ꓖꓴ ꓥꓳꓽ ꓖꓴ ꓕꓽ ꓙꓳ ꓝꓲ꓿ ꓢꓴ ꓙꓳ ꓢꓴ ꓡꓰ ꓠꓴ ꓢꓯꓼ ꓟꓬ ꓔꓯ ꓧꓪ ꓡ ꓟꓲ ꓡ ꓞꓳ ꓕꓲ ꓣꓳ ꓡꓰ ꓮꓸ ꓓꓲ ꓒꓵꓽˍ ꓟ ꓖꓴ ꓜꓴ ꓔꓯ ꓫꓸ ꓔ ꓟ ꓡꓰ ꓐꓰ ꓪꓴ-ꓢ ꓡꓰ ꓠꓴ ꓔꓯ ꓫꓸ ꓚꓵ ꓔ ꓥꓳ꓿ ꓪꓴ-ꓢ ꓡꓰ ꓙ ꓟꓳ ꓗꓷ ꓟ ꓡꓰ ꓐꓰ ꓥꓪ ꓢꓲ ꓒꓽ ꓠꓴ ꓠꓬ ꓬꓲ-ꓢꓷ-ꓡꓰ ꓐꓴ ꓔꓯ ꓙꓵꓽ ꓢꓴ ꓒꓬꓱꓼ ꓡ ꓕꓲ ꓠꓬꓲ ꓗꓪ ꓠꓴ ꓠꓬ ꓢꓴ ꓔꓯ ꓪꓽ ꓞꓳ ꓙꓱ ꓢꓲ ꓢꓰꓼ ꓗꓷꓳ ꓐꓰ ꓠꓴ ꓦꓲ ꓠꓲꓹ ꓠꓴ ꓔꓯ ꓕꓽ ꓓꓴ ꓕꓽ ꓓꓴ ꓜꓲ ꓗꓳ ꓡꓱ ꓢꓲ ꓥꓪ ꓢꓲ ꓒꓽ ꓠꓴ ꓔꓯ ꓪꓴ-ꓢ ꓡꓰ ꓶꓼ ꓞꓳ ꓝꓲˍ ꓕꓯ ꓠꓴ ꓚꓳ ꓟ ꓥꓪ ꓔꓯ ꓕꓽ ꓟꓲ ꓡꓲ ꓝꓲ ꓐꓯ ꓡꓳ꓿ ꓮ ꓐꓲ ꓘꓶꓻ ꓡꓰ ꓢꓷꓸ ꓠꓲꓹ ꓙꓳ ꓙꓳˍ ꓡꓰ ꓑꓯꓸ ꓘꓶꓽ ꓡ ꓟ ꓔꓯ ꓓ-ꓪꓵ ꓑꓸ ꓙꓽ ꓡꓰ ꓕꓯ ꓓ-ꓪꓵ ꓡꓰ ꓬꓲ ꓔꓯ ꓫꓸ ꓟꓳ ꓖꓶˍ ꓙꓳ꓿ ꓠꓬꓲꓸ ꓠꓬꓲ ꓥꓪ ꓐꓰ ꓝꓲ ꓡꓯꓽ ꓘꓳ ꓠꓹ ꓟ ꓠꓴ ꓔꓯ ꓝꓲ ꓩꓴ ꓡ ꓢꓴ ꓪꓴ-ꓢ ꓔꓯ ꓫꓱꓸ ꓖꓶ꓿ ꓥꓪ ꓔꓯ ꓚꓲ ꓛꓬ ꓡꓰ ꓝꓴꓲ ꓟꓽ ꓬꓰ ꓪ ꓠꓹ ꓟ ꓠꓴ ꓕꓱ ꓡꓱ ꓓꓵꓽ ꓙꓽ ꓗꓴꓸ ꓢꓲ ꓘꓶꓸ ꓖꓶ ꓡ ꓠꓬꓲ ꓠꓴ ꓠꓬ ꓶꓼ ꓙꓳ ꓫꓱꓹ ꓙꓳ ꓝꓲ ꓟꓽ ꓥ ꓠꓬ ꓢꓸ ꓠꓯꓸ ꓠꓯꓼ ꓕꓯ ꓠꓽ ꓠꓻ ꓑ ꓡꓶ ꓦꓲ ꓗꓪ ꓟ ꓞꓳ ꓑꓸ ꓤ ꓕꓲ ꓣꓳˍ ꓟꓲ ꓟꓽ ꓜꓲ ꓡꓰꓳ ꓐꓰ ꓒꓳꓹ ꓖꓶˍ ꓡꓳ꓿ ꓮ ꓐꓲ ꓗꓷ ꓡꓰ ꓔꓯꓹ ꓡ ꓟ ꓡꓯꓼ ꓫꓴ ꓘꓳ ꓣꓴ ꓗꓷ ꓢꓲ ꓧꓪꓸ ꓧꓪꓸ ꓬꓲꓼ ꓙꓰ ꓥꓪ ꓠꓬ ꓠꓴ ꓐꓯ ꓘꓶꓽ ꓔꓯ ꓠ ꓠꓹ ꓢꓲ ꓠꓴ ꓓꓰꓽˍ ꓟ ꓔꓯ ꓓꓽ ꓔꓳꓹ ꓗꓷꓳ ꓐꓰ ꓐꓯ ꓖꓶˍ ꓡꓳ꓿ ꓓ-ꓪꓵ ꓐꓰ ꓟꓳ-ꓡꓲ-ꓗꓸ ꓠꓯ ꓮ ꓐꓲ ꓗꓷ ꓦꓲ ꓗꓪ ꓞꓲ ꓬꓰ ꓕꓯ ꓬꓲ ꓤ ꓗꓴ ꓠꓻ ꓑ ꓡꓶ ꓠꓬ ꓪ ꓔꓲ ꓕꓲ ꓣꓳˍ ꓡꓰ ꓐꓰ ꓙꓽ ꓫꓳ ꓢꓲ ꓙꓽ ꓬꓲꓼ ꓓꓳ ꓬꓲꓼ ꓡꓰ ꓢꓲ ꓠꓬꓲ ꓗꓸ ꓞꓲ ꓔꓬ ꓠꓬꓲ ꓗꓸ ꓠꓯꓸ ꓠꓯꓼ ꓗꓪ ꓞꓲ ꓬꓲ ꓔꓯ ꓮꓸ ꓫꓵˍ ꓟꓲ ꓟꓽ ꓐꓯ ꓗꓷ ꓗꓷ꓿ ꓟꓲꓽ ꓕꓯ ꓜꓲ ꓡ ꓕꓯ ꓮ ꓐꓲ ꓗꓷ ꓠꓬ ꓮ ꓟꓲ ꓕꓯ ꓒꓬꓱꓼ ꓗꓷ ꓟ ꓫꓵꓽ ꓪꓴ ꓮꓽ ꓙꓵ ꓐꓯ ꓟꓴ ꓖꓶ ꓗꓸ ꓕꓯ ꓠꓻ ꓑ ꓡꓶ ꓠꓬ ꓧꓪꓸ ꓞꓲ ꓧꓪꓸ ꓟꓽ ꓞꓲ ꓗꓷ ꓡꓰ ꓢꓲ ꓞꓲ ꓫꓵꓻ ꓡꓯꓼ ꓫꓵ ꓠꓬꓲ ꓓꓳꓽ ꓡꓰꓳ꓿ ꓮꓽ ꓡ ꓞꓲ ꓠꓬꓲ ꓞꓲ ꓗꓴꓸ ꓗꓸ ꓠꓬ ꓠꓻ ꓑ ꓡꓶ ꓠꓬ ꓫꓴ ꓠꓻ ꓑ ꓡꓶ ꓫꓵꓻ ꓟ ꓓꓳꓽ ꓑ ꓙꓽ ꓡꓰ ꓕꓯ ꓓ-ꓪꓵ ꓠꓬ ꓮ ꓐꓲ ꓗꓷ ꓔꓯ ꓬꓲ ꓔꓬ ꓗꓪ ꓘꓴ ꓔꓯ ꓡ ꓢꓲ ꓮ ꓐꓲ ꓗꓷ ꓠꓬ ꓬꓲꓼ ꓤ ꓟꓶ ꓒꓬꓱꓼ ꓡ ꓗꓷꓳ꓿ ꓮ ꓟꓶ ꓐꓯ ꓟꓴ ꓖꓶ ꓗꓷ ꓟ ꓠꓬ ꓢꓲꓽ ꓫꓸ ꓕꓳ ꓶ ꓗꓪ ꓟ ꓒꓬꓱꓽ ꓐꓲ ꓢꓲ ꓢꓷꓸ ꓠꓲ ꓙꓳˍ ꓟ ꓮ ꓐꓲ ꓗꓷ ꓟꓸ ꓟꓲ ꓔꓯ ꓐꓯ ꓟꓴ ꓖꓶ ꓩꓴ ꓡ ꓗꓷ ꓟ ꓥ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓬ ꓗꓷ ꓫꓸ ꓟꓳ ꓪ꓿ ꓮ ꓟꓶ ꓠꓬ ꓠꓴ ꓬꓰ ꓕꓲ ꓚꓳ ꓥ ꓟ ꓬꓲ ꓟꓶ ꓕꓲ ꓚꓳ ꓥ ꓟ ꓟꓴꓽ ꓗꓪ ꓡꓯꓼ ꓫꓴ ꓦ ꓖꓶ ꓕꓲ ꓫꓵ ꓡꓳ꓿ ꓠꓽ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓕꓲ ꓚꓳ ꓦ ꓖꓶ ꓩꓴ ꓡ ꓥꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓪꓴ-ꓢ ꓡꓰ ꓶꓼ ꓥꓳ ꓙꓳ ꓖꓶ ꓝꓲ ꓮꓽ ꓙꓵ ꓢꓴ ꓧꓪ ꓧꓪ ꓔꓬ꓿ꓠꓴ ꓠꓬ ꓢꓳ ꓗꓷ ꓡꓳ ꓐꓲ ꓡꓳ ꓐꓲ ꓟꓲ ꓡꓳ ꓙꓳ ꓡꓳ ꓬꓰ ꓟ ꓙ ꓟꓶ ꓡꓰ ꓠꓴ ꓔꓯ ꓟꓳꓻ ꓔꓯ ꓙ ꓥꓪ ꓠꓲꓹ ꓟ ꓔꓬ ꓟ ꓢ ꓠꓲꓹ ꓠꓴ ꓔꓯ ꓠꓬꓲ ꓠꓲꓹ ꓠꓴ ꓡꓳ ꓐꓲ ꓐꓯ ꓗꓷ ꓡꓰ ꓟꓽ ꓠꓲꓹ ꓠꓴ ꓔꓯ ꓜꓽ ꓠꓲꓹ ꓟꓽ ꓫꓸ ꓡꓰ ꓓꓴ ꓠꓴ ꓕꓽ ꓬꓲ꓿ ꓥꓪ ꓮꓸ ꓫꓵ ꓬꓲ ꓔꓬ ꓐꓯ ꓥ ꓟꓲ ꓠꓴ ꓔꓯ ꓮ ꓡꓲ ꓢꓲ ꓙꓰ ꓔꓬ ꓠꓴ ꓣꓳ ꓠꓴ ꓢꓯꓼ ꓠꓴ ꓫꓸ ꓕꓱ ꓕꓱ ꓮ ꓕꓯ ꓥ ꓟꓲ ꓟꓽ ꓟꓲ ꓠꓲ ꓥꓪ ꓟ ꓟꓳꓻ ꓟ ꓬꓲ ꓘꓴ ꓠꓯꓸ ꓗꓪ ꓠꓴ ꓠꓬꓲ ꓢꓴ ꓔꓯ ꓠꓲꓹ ꓠꓴ ꓢꓴ ꓢꓲ ꓢꓲ ꓫꓬꓻ ꓫꓬ ꓥꓪ ꓠꓴ ꓠꓲꓹ ꓔꓯ ꓠꓴ ꓡꓰ ꓐꓬ ꓡꓰ ꓝꓲ ꓢꓴ ꓢꓴ ꓟꓶ ꓘꓶ ꓛꓲ ꓡ ꓕꓯ ꓡꓯꓼ ꓒꓴ ꓠꓲꓹ ꓫꓴ ꓠꓴ ꓔꓬ ꓥ ꓢꓲ ꓓꓴ ꓙ ꓢꓲ ꓠꓬꓲ ꓥꓪ ꓒꓴ ꓠꓬꓲ ꓥ ꓟꓲ ꓠꓴ ꓠꓹ ꓟ ꓔꓬ ꓐꓷ ꓬꓲ ꓔ ꓥ ꓟꓲ ꓬꓲ ꓟꓶ ꓟꓽ ꓕꓳ꓿ ꓮ ꓠꓲꓹ ꓟꓶ ꓗꓹ ꓐꓯ ꓠꓬ ꓫꓬꓻ ꓖꓶ ꓟꓶ ꓗꓹ ꓓꓴ ꓡꓯ ꓐꓯ ꓢꓲ ꓠꓽ ꓣꓳ꓿ ꓮ ꓟꓲ ꓟꓶ ꓗꓹ ꓐꓯ ꓠꓬ ꓢ ꓖꓶ ꓟꓶ ꓗꓹ ꓕꓱ ꓡꓯ ꓐꓯ ꓢꓲ ꓠꓽ ꓣꓳ ꓔꓯ ꓠꓴ ꓔꓯ ꓟꓽ ꓟꓳ꓾ ꓥꓪ ꓠꓴ ꓔꓯ ꓟꓽ ꓟꓳ꓾ ꓠꓬꓲꓸ ꓠꓬꓲ ꓟꓶ ꓘꓶ ꓠꓴ ꓔꓯ ꓥꓪ ꓟꓽ ꓟꓳ꓿ ꓡꓯꓼ ꓑꓳ ꓗꓪ ꓥꓪ ꓠꓴ ꓔꓯ ꓧꓪ ꓥ ꓟꓲ ꓠꓴ ꓮ ꓗꓹ ꓔꓯ ꓥ ꓟꓲ ꓟꓽ ꓟꓳ꓿ ꓐꓳ ꓡꓳ ꓦ ꓐꓷˍ꓿ ꓠꓴ ꓠꓬ ꓢꓳ ꓗꓷ ꓟꓶ ꓘꓶ ꓞꓲ ꓛꓲ ꓡ ꓕꓯ ꓥ ꓟꓲ ꓥꓪ ꓠꓴ ꓔꓯ ꓢꓲ ꓙꓰ ꓢꓲ ꓠꓲ ꓠꓴ ꓕꓱ ꓔ ꓥ ꓢꓲ ꓓꓴ ꓙ ꓢꓲ ꓥꓪ ꓡꓳꓸ ꓠꓬꓲ ꓐꓯ ꓥ ꓟꓲ ꓠꓴ ꓕꓲ ꓣꓳ ꓠꓲꓹ ꓟ ꓘꓴ ꓠꓯꓸ ꓗꓪ ꓥꓪ ꓟꓽ ꓔꓬ ꓟ ꓥꓪ ꓟꓽ ꓢꓲ ꓥꓪ ꓕꓲ ꓣꓳ ꓠꓲꓹ ꓟ ꓘꓴ ꓠꓯꓸ ꓗꓪ ꓠꓴ ꓔꓯ ꓚꓵ ꓚꓵ ꓠꓲꓹ ꓠꓴ ꓔꓬ ꓠꓴ ꓠꓬꓲ ꓞꓳ ꓙꓳ ꓫꓵꓻ ꓙꓳ ꓢꓲ ꓙꓳ ꓐꓲ ꓢꓴ ꓔꓯ ꓠꓲꓹ ꓠꓴ ꓢꓴ ꓫꓸ ꓢꓴ ꓟꓶ ꓢꓴ ꓥꓪ ꓠꓴ ꓠꓲꓹ ꓔꓯ ꓠꓴ ꓡꓰ ꓟꓬ ꓡꓰ ꓞꓳ ꓠꓴ ꓠꓬꓲ ꓞꓳ ꓗꓷ ꓥ ꓐꓴ꓾ ꓞꓳ ꓗꓷ ꓥ ꓐꓴ꓿ ꓮ ꓡꓲ ꓟꓶ ꓗꓹ ꓐꓯ ꓠꓬ ꓫꓬꓻ ꓖꓶ ꓟꓶ ꓗꓹ ꓜꓲ ꓡꓰ ꓐꓯ ꓢꓲ ꓠꓽ ꓣꓳ ꓡꓯ꓿ ꓮ ꓟꓲ ꓟꓶ ꓗꓹ ꓐꓯ ꓠꓬ ꓢ ꓖꓶ ꓟꓶ ꓗꓹ ꓕꓱ ꓡꓯ ꓐꓯ ꓢꓲ ꓠꓽ ꓣꓳ ꓔꓯ ꓠꓴ ꓔꓯ ꓟꓽ ꓟꓳ꓾ ꓥꓪ ꓠꓴ ꓔꓯ ꓟꓽ ꓟꓳ꓾ ꓠꓬꓲꓸ ꓠꓬꓲ ꓟꓶ ꓘꓶ ꓠꓴ ꓔꓯ ꓥꓪ ꓟꓽ ꓟꓳ꓿ ꓡꓯꓼ ꓑꓳ ꓗꓪ ꓥꓪ ꓠꓴ ꓔꓯ ꓧꓪ ꓥ ꓟꓲ ꓠꓴ ꓮ ꓗꓹ ꓔꓯ ꓥ ꓟꓲ ꓟꓽ ꓟꓳ꓿ ꓐꓳ ꓡꓳ ꓦ ꓢꓲ ꓠꓽ ꓣꓳ ꓔꓯ ꓮ ꓟꓲ ꓟꓶ ꓘꓶꓽ ꓐꓯ ꓠꓬ ꓢ ꓖꓶ ꓟꓶ ꓘꓶꓽ ꓕꓱ ꓡꓯ ꓐꓯ ꓢꓲ ꓠꓽ ꓣꓳ ꓔꓯ ꓠꓴ ꓔꓯ ꓟꓽ ꓟꓳ꓾ ꓥꓪ ꓠꓴ ꓔꓯ ꓟꓽ ꓟꓳ꓾ ꓠꓬꓲꓸ ꓠꓬꓲ ꓟꓶ ꓘꓶꓽ ꓠꓴ ꓔꓯ ꓥꓪ ꓟꓽ ꓟꓳ꓿ ꓡꓯꓸ ꓐꓳ ꓗꓪ ꓥꓪ ꓠꓴ ꓔꓯ ꓧꓪ ꓥ ꓟꓲ ꓠꓴ ꓮ ꓗꓹ ꓔꓯ ꓥ ꓟꓲ ꓟꓽ ꓟꓳ꓾ ꓠꓴ ꓔꓯ ꓟꓽ ꓟꓳ꓾ ꓠꓴ ꓔꓯ ꓟꓽ ꓟꓳ꓿ ꓡꓯꓸ ꓐꓳ ꓗꓪ ꓥꓪ ꓠꓴ ꓔꓯ ꓧꓪ ꓥ ꓟꓲ ꓠꓴ ꓮ ꓗꓹ ꓔꓯ ꓥ ꓟꓲ ꓟꓽ ꓟꓳ꓿